ꓮꓽ ꓙꓵ ꓢꓴ ꓧꓪ ꓧꓪ ꓶꓼ ꓜꓴ ꓫꓱꓹ ꓙꓳˍ ꓟ ꓦꓬꓼ ꓠꓬꓲ ꓒꓱꓼ ꓡ ꓚꓰ꓿ ꓮꓽ ꓘꓶꓸ ꓐꓲ ꓒꓵꓽˍ ꓟ ꓦꓬꓼ ꓠꓬꓲ ꓕꓱ ꓟ ꓠꓯꓸꓼ ꓗꓪ ꓪꓴ-ꓢ ꓐꓯ ꓘꓶ ꓠ ꓠꓹ ꓢꓲ ꓠꓬꓲ ꓢꓯꓼ ꓪꓽ ꓣꓴ ꓓꓴ ꓬꓰ ꓡꓯ꓿ ꓪꓴ-ꓢ ꓐꓯ ꓘꓶ ꓗꓪ ꓐꓰ ꓢꓯꓼ ꓪꓽ ꓖꓶ ꓠꓲꓹ ꓫꓵˍ ꓟ ꓬꓲ ꓕꓲ ꓟꓳꓼ ꓕꓲ ꓟ ꓣꓴ ꓔ ꓟ ꓠꓬ ꓢꓲꓽ ꓫꓬ ꓟ ꓦ ꓠꓬ ꓮꓸ ꓫꓵ ꓬꓰ ꓖꓶ ꓢꓴ ꓥ ꓐꓯˍ ꓟ ꓗꓪ ꓐꓰ ꓕꓲ ꓟꓳꓼ ꓣꓴ ꓢꓲ ꓢꓯꓼ ꓪꓽ ꓖꓶ ꓓꓴ ꓬꓰ ꓥꓳ꓿ ꓢꓲꓽ ꓫꓬ ꓟ ꓦ ꓠꓬ ꓢ ꓣꓳ ꓕꓲ ꓖꓳ ꓓꓱ ꓗꓪ ꓟ ꓪꓴ-ꓢ ꓟꓬꓱ ꓕꓲ ꓟ ꓥ ꓡꓳ꓿ ꓟꓵꓽ ꓚꓰꓼ ꓟꓲ ꓚꓰꓼ ꓗꓪ ꓐꓰ ꓠꓬꓲꓸ ꓠꓬꓲ ꓗꓪ ꓛꓲ ꓜꓳ ꓔꓬ ꓟ ꓥ ꓢꓲ ꓠꓬꓲ ꓠꓬꓲꓸ ꓠꓬꓲ ꓟ ꓦꓬꓼ ꓠꓬꓲ ꓗꓪ ꓢꓲꓽ ꓫꓬ ꓟ ꓦ ꓬꓲ ꓗꓪ ꓐꓰ ꓬꓰ ꓔꓬ ꓟ ꓟꓬꓱꓽ ꓟꓲ ꓬꓲ ꓔꓱꓹ ꓬꓲ ꓙꓳˍ ꓡꓳ꓿ ꓖꓳ ꓟ ꓑꓶꓸ ꓓꓴ ꓢꓲꓽ ꓫꓬ ꓕꓳ ꓠꓯꓸꓼ ꓗꓪ ꓟꓳꓸ ꓖꓶ ꓔ ꓟ ꓔꓯ ꓡꓳꓸ ꓠꓬꓲ ꓢꓲ ꓠꓬꓲ ꓢꓯꓼ ꓪꓽ ꓣꓴ ꓓꓴ ꓬꓰ ꓡꓯ꓿ ꓬꓲ ꓪꓴꓸ ꓕꓲ ꓫꓵꓽ ꓠꓬ ꓢꓲꓽ ꓫꓬ ꓟ ꓦ ꓬꓰ ꓟ ꓟꓬꓱꓽ ꓠꓬ ꓮꓸ ꓫꓵ ꓥ ꓐꓯ ꓠꓬ ꓚꓱꓹ ꓖꓴ ꓟꓳꓸ ꓖꓶˍ ꓟ ꓟꓬꓱꓽ ꓬꓰ ꓡꓳ꓿ ꓪꓴ-ꓢ ꓕꓳ ꓠꓯꓸꓼ ꓗꓪ ꓟꓸ ꓖꓶ ꓔ ꓡꓳ꓿ ꓬꓳ-ꓦ ꓕꓳ 14 ꓕꓱ ꓟ 26 ꓝꓲ ꓗꓪ ꓖꓳ ꓡꓱ ꓥ ꓟꓲ ꓐꓹ ꓐ ꓡꓰ ꓥꓪ ꓟꓬꓱ ꓗꓪ ꓐꓰ ꓝꓲ ꓩꓴ ꓡꓰ ꓠꓹ ꓟ ꓢꓲꓽ ꓫꓬ ꓟ ꓦ ꓠꓲꓹ ꓟ ꓗꓴ ꓖꓶ ꓢꓴ ꓬꓲ ꓠꓬ ꓠꓴ ꓪꓽ ꓔꓯ ꓮꓽ ꓙꓵ ꓡꓱꓸꓼ ꓟꓸ ꓖꓶ ꓡ ꓢꓲ ꓥꓪ ꓠꓴ ꓪꓽ ꓔꓯ ꓐꓯ ꓖꓶˍ ꓟ ꓮꓽ ꓙꓵ ꓡꓱꓸꓼ ꓠꓴ ꓪꓽ ꓔꓯ ꓓꓵꓽ ꓙꓽ ꓞꓲ ꓡ ꓝꓲˍ ꓥꓳ꓿ ꓪꓴ-ꓢ ꓐꓯ ꓘꓶ ꓗꓪ ꓕꓱ ꓡꓱ ꓐꓰ ꓟꓸ ꓖꓶ ꓔ ꓡꓳ꓿ ꓢꓲꓽ ꓫꓬ ꓟ ꓦ ꓠꓬ ꓙꓲ-ꓢꓴ ꓐꓴ ꓠꓲꓹ ꓟ ꓠꓯꓸꓼ ꓗꓪ ꓔꓬ ꓢꓲ ꓚꓳꓸ ꓣꓴ ꓢꓴ ꓣꓴ ꓟꓶ ꓡꓰ ꓢꓴ ꓕꓲ ꓣꓳ ꓥ ꓟ ꓢꓲ ꓡꓰ ꓓꓴ ꓬꓰ ꓖꓶˍ ꓡꓳ꓿ ꓬꓲ ꓗꓸ ꓚꓵ ꓬꓰ ꓖꓶˍ ꓡꓳ꓿ ꓬꓲ-ꓩꓴ-ꓢꓴ ꓕꓳ 1 ꓕꓱ ꓟ 13 ꓝꓲꓸ ꓗꓪ ꓠꓬ ꓠꓴ ꓪꓽ ꓟꓲ ꓔꓱꓹ ꓚꓵˍ ꓟ ꓐꓯ ꓘꓶ ꓢꓯꓼ ꓟꓬ ꓝꓸ ꓓꓴ ꓶꓼ ꓥꓳꓽ ꓫꓱꓹ ꓥꓳꓽ ꓔꓯ ꓑ ꓙꓽ ꓗꓷˍ ꓕꓯ ꓙꓲ-ꓢꓴ ꓔꓯ ꓙꓵꓻ ꓗꓷ ꓠꓬꓲ ꓖꓶ ꓙ ꓟꓳˍ ꓟ ꓢꓲꓽ ꓫꓬ ꓟ ꓦ ꓡꓰ ꓙꓲ-ꓢꓴ ꓠꓯꓸꓼ ꓗꓪ ꓠꓴ ꓪꓽ ꓔꓯ ꓔꓳꓹ ꓠꓷꓼ ꓗꓷꓳ꓿ ꓔꓳꓹ ꓠꓷꓼ ꓗꓷˍ ꓟ ꓕꓱ ꓟ ꓢꓷꓸ ꓡꓰ ꓓꓴ ꓠꓬ ꓢꓴ ꓣꓴ ꓟꓶ ꓔ ꓟ ꓢꓷꓸ ꓡꓰ ꓓꓴ ꓥ ꓡꓳ꓿ ꓬꓲ-ꓩꓴ-ꓢꓴ ꓕꓳ 4 ꓕꓱ ꓟ 30 ꓝꓲꓸ ꓗꓪ ꓠꓬ ꓝꓮꓲ ꓠꓬ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓢꓸ ꓡꓰ ꓚꓰ꓿ ꓢꓴ ꓣꓴˍ ꓟ ꓦꓬꓼ ꓠꓬꓲ ꓗꓪ ꓛꓲ ꓬꓲ ꓠꓯꓸꓼ ꓗꓪ ꓠꓴ ꓪꓽ ꓔꓯ ꓔꓳꓹ ꓠꓷꓼ ꓔ ꓟ ꓥ ꓡꓳ꓿ ꓢꓲꓽ ꓫꓬ ꓟ ꓦ ꓡꓰ ꓣꓳ ꓔꓯ ꓪꓴ-ꓢ ꓤ ꓠꓱ ꓥꓳ ꓐꓯˍ ꓟ ꓢꓷꓸ ꓡꓰ ꓓꓴ ꓬꓲ ꓠꓹ ꓟ ꓠꓬ ꓔꓳꓹ ꓠꓷꓼ ꓓꓴ ꓗꓪ ꓐꓰ ꓔꓳꓹ ꓠꓷꓼ ꓔ ꓟ ꓥ ꓡꓳ ꓐꓰ ꓟꓸ ꓖꓶ ꓔ ꓡꓳ꓿ ꓠꓬꓲ ꓘꓶꓽ ꓕꓲ ꓘꓶꓽ ꓠꓬ ꓢꓲꓽ ꓫꓬ ꓟ ꓦ ꓠꓬ ꓙꓲ-ꓢꓴ ꓐꓴ ꓪꓽ ꓘꓴˍ ꓕꓯ ꓬꓰ ꓙ ꓢꓴ ꓥ ꓡꓳ꓿ ꓣꓳ ꓟ ꓕꓳ ꓶ 8 ꓕꓱ ꓟ 26 ꓝꓲ 27 ꓝꓲ ꓗꓪ ꓕꓱ ꓡꓱ ꓐꓯˍ ꓡꓳ꓿ ꓖꓳ ꓟ ꓡꓰ ꓐꓰ ꓣꓳ ꓢꓯꓼ ꓐꓽˍ ꓟ ꓗꓪ ꓢꓲꓽ ꓫꓬ ꓟ ꓦ ꓟꓲ ꓬꓰ ꓙˍ ꓡꓳ꓿ ꓮ ꓡꓲꓳ ꓐꓯ ꓠꓬ ꓣꓳ ꓮ ꓡꓲ ꓐꓰ ꓪꓽ ꓘꓴ ꓠꓯꓹ ꓟ ꓣꓳ ꓟꓽ ꓢꓷꓸ꓿ ꓢꓲꓽ ꓫꓬ ꓟ ꓦ ꓬꓲ ꓚꓲ ꓛꓬ ꓠꓽ ꓣꓳ ꓐꓯ ꓓꓳ ꓡ ꓟꓽ ꓐ ꓡ ꓡꓳ ꓫꓵꓽ ꓠꓻ ꓪꓴꓽˍ ꓟ ꓡꓰ ꓣꓳ ꓐꓱ ꓶ ꓶꓼ ꓓꓰꓼ ꓙˍ ꓡꓳ꓿ ꓪꓽ ꓘꓴˍ ꓟ ꓗꓪ ꓠꓴ ꓐꓯ ꓓꓳ ꓡ ꓟꓽ ꓐ ꓡ ꓟ ꓒꓱꓼ ꓡ ꓓꓻˍ ꓟ ꓬꓲ ꓪꓴꓸ ꓕꓲ ꓫꓵꓽ ꓠꓬ ꓠꓴ ꓟꓽ ꓢꓷꓸ ꓟ ꓪꓽ ꓘꓴ ꓠꓲꓹ ꓫꓵˍ ꓟ ꓪꓽ ꓠꓬ ꓘꓴ ꓠꓲꓹ ꓫꓵˍ ꓥꓳ꓿ ꓖꓳ ꓡꓱ ꓥ ꓟꓲ ꓟꓽ ꓓꓵꓽ ꓙꓽ ꓛꓲ ꓡ ꓟ ꓟꓽ ꓢꓷꓸ ꓟ ꓖꓳ ꓡꓱ ꓫꓵꓽ ꓐꓱ ꓶ꓿ ꓠꓬꓲ ꓘꓶꓽ ꓕꓲ ꓘꓶꓽ ꓠꓬ ꓠꓴ ꓟꓷꓽ ꓠꓷꓹ ꓗꓪ ꓐꓰ ꓐꓯ ꓓꓳ ꓡ ꓟꓽ ꓐ ꓡ ꓡꓳ ꓫꓵꓽ ꓪꓽ ꓘꓴ ꓘꓶꓽ ꓕꓱ ꓡꓱ ꓫꓵꓽ ꓔꓯ ꓠꓬ ꓢꓲꓽ ꓫꓬ ꓟ ꓦ ꓗꓪ ꓐꓰ ꓬꓰ ꓙˍ ꓡꓳ꓿ 27 ꓝꓲꓸ ꓗꓪ ꓠꓬ ꓖꓳ ꓟ ꓡꓰ ꓟꓽ ꓛꓲ ꓞꓳ ꓤ ꓠꓲꓹ ꓟ ꓗꓪ ꓟꓰꓹ ꓠꓬꓲ ꓢꓴ ꓠꓬ ꓢꓲꓽ ꓫꓬ ꓟ ꓦ ꓓꓵꓽ ꓙˍ ꓟ ꓔꓯ ꓢꓲˍ ꓡꓳ꓿ ꓮ ꓡꓲꓳ ꓐꓯ ꓠꓬ ꓬꓲ ꓠꓽ ꓪꓴ-ꓢ ꓠꓲꓹ ꓡꓶꓽ ꓔꓯ ꓞꓳ ꓢꓲ ꓢꓲꓽ ꓫꓬ ꓢꓴ ꓐꓱ ꓶ ꓶꓼ ꓓꓰꓼ ꓙˍ ꓡꓳ ꓕꓱ ꓡꓱ ꓐꓯ꓿ ꓪꓽ ꓘꓴ ꓘꓶꓽ ꓔꓯ ꓪꓴ-ꓢ ꓬꓲ ꓠꓲꓹ ꓫꓵˍ ꓟ ꓠꓯꓸꓼ ꓗꓪ ꓣꓴ ꓧꓳꓽ ꓖꓶ ꓢꓴ ꓠꓬ ꓢꓲꓽ ꓫꓬ ꓟ ꓦ ꓬꓲ ꓥꓳ꓿ ꓢ ꓘꓶꓽ ꓕꓲ ꓘꓶꓽ ꓗꓪ ꓠꓬ ꓢꓲꓽ ꓫꓬ ꓟ ꓦ ꓠꓬ ꓬꓲ ꓫꓵꓼ ꓫꓬꓹ ꓚꓰꓼ ꓖꓶˍ ꓡꓳ꓿ ꓕꓲ-ꓔꓳ ꓕꓳ ꓶ 3 ꓕꓱ ꓟ 5 ꓝꓲꓸ ꓗꓪ ꓣꓳ ꓚꓲ ꓛꓬ ꓬꓰ ꓗꓷ ꓟ ꓙꓲ ꓫꓬ ꓟ ꓟꓬꓱꓽ ꓗꓪ ꓐꓰ ꓟꓽ ꓥ ꓥ ꓬꓲ ꓫꓱꓸ ꓤ ꓠꓲꓹ ꓔꓯ ꓞꓳ ꓢꓲ ꓫꓬꓹ ꓦꓵˍ ꓟ ꓬꓲ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓼ ꓒꓱꓼ ꓡ ꓝꓲˍ ꓟ ꓗꓪ ꓐꓰ ꓣꓳ ꓔꓯ ꓢꓯꓼ ꓟꓬ ꓝꓸ ꓖꓶˍ ꓡꓳ꓿ ꓠꓲꓹ ꓟ ꓠꓯꓸꓼ ꓗꓪ ꓔꓬ ꓢꓲ ꓠꓬꓲ ꓫꓬꓹ ꓚꓰꓼ ꓖꓶˍ ꓟ ꓟꓬꓱꓽ ꓐꓬꓱꓼ ꓘꓶꓽ ꓔꓯ ꓬꓰˍ ꓡꓳ꓿ ꓣꓳ-ꓟ ꓕꓳ ꓶ 6 ꓕꓱ ꓟ 3 ꓝꓲꓸ ꓗꓪ ꓠꓬ ꓬꓰ-ꓢꓴ ꓙꓲ-ꓢꓴ ꓠꓯꓸꓼ ꓗꓪ ꓖꓳ ꓓꓱ ꓔꓲꓹ ꓓꓵꓽ ꓡꓰ ꓢꓴ ꓣꓳ ꓠꓬ ꓬꓲ ꓫꓵꓻ ꓟ ꓠꓯꓸꓼ ꓗꓪ ꓖꓳ ꓓꓱ ꓔꓲꓹ ꓓꓵꓽ ꓡꓰ ꓢꓴ ꓥ ꓟ ꓠꓴ ꓪꓽ ꓟꓽ ꓢꓷꓸ ꓡ꓿ ꓬꓰ-ꓢꓴ ꓠꓯꓸꓼ ꓗꓪ ꓖꓳ ꓓꓱ ꓔꓲꓹ ꓓꓵꓽ ꓡꓰˍ ꓟ ꓐꓯˍ ꓟ ꓠꓬ ꓢꓲ ꓒꓽ ꓔꓯ ꓘꓳ ꓣꓴ ꓢꓲ ꓢꓴ ꓣꓴ ꓟꓶ ꓡꓰ ꓕꓲ ꓙꓵꓹ ꓔꓯ ꓐꓯˍ ꓡꓳ꓿ ꓡꓲ ꓘꓶꓽ ꓕꓲ ꓘꓶꓽ ꓠꓬ ꓢꓲꓽ ꓫꓬ ꓟ ꓦ ꓠꓬ ꓙꓲ-ꓢꓴ ꓐꓴ ꓔꓯ ꓦ ꓕꓲ ꓒꓳꓹ ꓗꓪ ꓐꓰ ꓢꓯꓸ ꓔꓬ ꓐ ꓡ ꓠꓹ ꓟ ꓐꓬꓱꓼ ꓓꓵꓽ ꓫꓬꓼ ꓖꓶˍ ꓡꓳ꓿ ꓖ-ꓡ-ꓕꓲ-ꓬ ꓕꓳ 5 ꓕꓱ ꓟ 16 ꓝꓲ ꓗꓪ ꓐꓰ 18 ꓝꓲ ꓗꓪ ꓠꓬ ꓥꓪ ꓬꓲ ꓢꓲ ꓠꓬ ꓕꓱ ꓡꓱ ꓥ ꓡꓳ꓿ ꓢꓲꓽ ꓫꓬ ꓟ ꓦ ꓗꓪ ꓐꓰ ꓫꓱꓽ ꓖꓳ ꓡꓱ ꓠꓬ ꓧꓪꓽ ꓖꓳ ꓓꓱ ꓦꓯꓸ ꓠꓲꓹ ꓙꓲˍ ꓟ ꓔꓯ ꓠꓴ ꓪꓽ ꓟꓽ ꓬꓰ ꓓꓳ ꓡꓳ꓿ ꓮ ꓡꓲꓳ ꓐꓯ ꓠꓬ ꓧꓪꓽ ꓠꓲꓹ ꓡꓶꓽ ꓦꓯꓸ ꓠꓲꓹ ꓙꓲˍ ꓟ ꓠꓬ ꓢꓲꓽ ꓫꓬ ꓟ ꓦ ꓐꓰ ꓟꓯꓼ ꓬꓰ ꓡꓯꓽ ꓘꓳˍ ꓡꓳ꓿ ꓢꓲꓽ ꓫꓬ ꓟ ꓦ ꓐꓰ ꓧꓪꓽ ꓠꓲꓹ ꓡꓶꓽ ꓐꓰ ꓟꓯꓼ ꓬꓰ ꓡꓯꓽ ꓘꓳˍ ꓡꓳ꓿ ꓠꓴ ꓪꓽ ꓠꓲꓹ ꓫꓵˍ ꓟ ꓟꓽ ꓬꓰ ꓐ ꓡ ꓠꓹ ꓟ ꓕꓱ ꓠꓬꓲꓽ ꓫꓵꓽ ꓒꓳꓹ ꓡꓯꓽ ꓘꓳˍ ꓡꓳ꓿ ꓖꓳ ꓡꓱ ꓥ ꓟꓲ ꓢꓲꓽ ꓫꓬ ꓟ ꓦ ꓡꓰ ꓠꓴ ꓪꓽ ꓔꓯ ꓧꓳꓽ ꓙꓰˍ ꓕꓯ ꓠꓽ ꓠꓴ ꓪꓽ ꓠꓬ ꓙꓵꓽ ꓗ ꓠꓯꓸꓼ ꓘꓪ ꓟꓽ ꓔꓬ꓿ ꓬꓲ-ꓩꓴ-ꓢꓴ ꓕꓳ 5 ꓕꓱ ꓟ 18 ꓝꓲ ꓗꓪ ꓠꓬ ꓢꓲꓽ ꓫꓬ ꓟ ꓦ ꓡꓰ ꓐꓲ ꓞꓹ ꓝꓲ ꓐꓰ ꓐꓯˍ ꓡꓳ꓿ ꓕꓱ ꓗꓪ ꓐꓯ ꓠꓲꓹ ꓫꓵˍ ꓟ ꓠꓬ ꓧꓪꓽ ꓠꓲꓹ ꓡꓶꓽ ꓗꓪ ꓐꓰ ꓞꓳ ꓙꓳˍ ꓟ ꓟꓽ ꓥ ꓥ ꓢꓲꓽ ꓫꓬ ꓟ ꓦ ꓚꓱꓹ ꓖꓴ ꓟꓳꓸ ꓖꓶˍ ꓟ ꓡꓰ ꓐꓰ ꓢꓯꓸ ꓔꓬ ꓗꓴꓸ ꓠꓹ ꓟ ꓔꓯ ꓐꓯˍ ꓡꓳ꓿ ꓢꓲꓽ ꓫꓬ ꓟ ꓦ ꓔꓯ ꓙꓵꓽ ꓝꓲ ꓐꓰ ꓐꓯˍ ꓟ ꓬꓲ ꓢꓲ ꓥꓳ꓿ ꓥꓪꓽ ꓘꓶꓽ ꓕꓲ ꓘꓶꓽ ꓠꓬ ꓢꓲꓽ ꓫꓬ ꓟ ꓦ ꓠꓬ ꓡꓯꓼ ꓫꓴ ꓖꓶˍ ꓟ ꓟꓬꓱꓽ ꓟꓲ ꓬꓰˍ ꓡꓳ꓿ 1 ꓘꓳ-ꓡꓱ-ꓕꓳ ꓕꓳ 12 ꓕꓱ ꓟ 4 ꓝꓲ ꓗꓪ ꓠꓬ ꓡꓯꓼ ꓫꓴ ꓠꓬ ꓟꓽ ꓫꓱꓸ ꓡꓯꓽ ꓘꓳ ꓟ ꓙꓳˍ ꓟꓲ ꓢꓲꓽ ꓫꓬ ꓟ ꓦ ꓠꓽ ꓬꓲ ꓕꓲ ꓣꓳˍ ꓡꓰ ꓥ ꓡꓳ꓿ ꓢꓲꓽ ꓫꓬ ꓟ ꓦ ꓠꓬ ꓞꓳ ꓤ ꓔꓯ ꓡꓯꓼ ꓫꓴ ꓖꓶˍ ꓟ ꓗꓪ ꓟꓽ ꓫꓱꓸ ꓡꓯꓽ ꓘꓳ꓿ ꓖꓶˍ ꓟ ꓚꓱꓹ ꓟꓽ ꓫꓱꓸ ꓡꓯꓽ ꓘꓳ ꓥ ꓟꓲ ꓖꓶ ꓢꓴ ꓠꓬ ꓢꓲꓽ ꓫꓬ ꓟ ꓦ ꓕꓲ ꓣꓳ ꓗꓪ ꓐꓰˍ ꓡꓰ ꓥ ꓡꓳ꓿ 11 ꓝꓲꓸ ꓗꓪ ꓠꓬ ꓮ ꓡꓲꓳ ꓐꓯ ꓠꓬ ꓕꓱ ꓟꓬ ꓟ ꓮꓽ ꓙꓵ ꓠꓬ ꓢꓲꓽ ꓫꓬ ꓟ ꓦ ꓬꓲ ꓕꓲ ꓣꓳˍ ꓡꓰ ꓬꓲꓻ ꓓꓳ ꓡ ꓢꓲ ꓮꓽ ꓟ ꓔꓯ ꓮ ꓡꓲ ꓐꓱ ꓖꓶ ꓠꓲꓹ ꓫꓵˍ ꓠꓬ ꓮ ꓡꓲ ꓐꓱ ꓖꓶˍ ꓡꓳ꓿ ꓪꓴ-ꓢ ꓔꓯ ꓣꓱꓽ ꓙ ꓐ ꓡ ꓠꓹ ꓟ ꓐꓱ ꓟꓲ ꓠꓯ ꓗꓪ ꓔꓬ ꓕꓯ ꓪꓴ-ꓢ ꓡꓰ ꓖꓶ ꓔ ꓟ ꓡꓯꓼ ꓫꓴ ꓕꓱ ꓟ ꓠꓬ ꓢꓲꓽ ꓫꓬ ꓟ ꓦ ꓗꓪ ꓐꓰ ꓕꓲ ꓚ ꓐꓱ ꓖꓶ ꓡ ꓡꓳ ꓐꓰ ꓟꓸ ꓖꓶ ꓔ ꓟ ꓔꓯ ꓔꓱꓹ ꓟꓳ ꓪ ꓓ꓿ ꓞꓳ ꓘꓶꓽ ꓕꓲ ꓘꓶꓽ ꓠꓬ ꓢꓲꓽ ꓫꓬ ꓟ ꓦ ꓠꓬ ꓟꓽ ꓦ ꓡꓱ ꓢꓴ ꓗꓳ ꓡꓳ ꓗꓪˍ ꓟꓲ ꓟꓬꓱꓽ ꓬꓰ ꓔꓬ ꓡꓳ꓿ ꓟꓽ ꓦ ꓡꓱ ꓢꓴ ꓗꓳ ꓡꓳ ꓗꓪ ꓢꓲ ꓒꓽ ꓬꓰ-ꓢꓴ ꓙꓲ-ꓢꓴ ꓙ ꓖꓴ ꓢꓲ ꓙ ꓟꓳ ꓙ ꓟ ꓗꓪ ꓟꓬꓱꓽ ꓓꓽ ꓟ ꓬꓰ ꓢꓴ ꓠꓬ ꓢꓲꓽ ꓫꓬ ꓟ ꓦ ꓥ ꓡꓳ꓿ ꓬꓳ-ꓦ ꯊꓳꓽ 15 ꓕꓱ ꓟ 26 ꓝꓲ ꓗꓪ ꓠꓲꓹ ꓟ ꓗꓴ ꓖꓶ ꓢꓴ ꓔꓱꓹ ꓚꓵˍ ꓟ ꓦ ꓛꓲ ꓡ ꓕꓯ ꓠꓽ ꓥꓪ ꓐꓱ ꓶ ꓬꓲ ꓢꓲ ꓙ ꓟꓳ ꓙ ꓥꓳ ꓐꓰ ꓟꓸ ꓖꓶ ꓔ ꓡꓳ꓿ ꓪꓴ-ꓢ ꓐꓯ ꓘꓶ ꓚ ꓢꓴ ꓶꓼ ꓥꓳꓽ ꓫꓱꓹ ꓥꓳ ꓚ ꓢꓴ ꓮꓽ ꓙꓵ ꓠꓬ ꓢꓲ ꓒꓽ ꓬꓰ-ꓢꓴ ꓙ ꓖꓴ ꓚ ꓢꓴ ꓥ꓿ ꓖꓳ ꓡꓱ ꓥ ꓟꓲ ꓢꓲ ꓒꓽ ꓬꓰ-ꓢꓴ ꓙ ꓖꓴ ꓚ ꓢꓴ ꓬꓲ ꓗꓪ ꓐꓰ ꓕꓲ ꓚ ꓬꓲ ꓐꓯ ꓓꓳ ꓡ ꓟ ꓐꓯ ꓘꓶ ꓕꓱ ꓟ ꓔꓯ ꓑ ꓙꓽ ꓢꓴ ꓠꓲꓹ ꓟ ꓠꓯꓸꓼ ꓗꓪ ꓟꓬꓱꓽ ꓣꓱꓽ ꓢꓴ ꓠꓬ ꓮꓽ ꓟ ꓥ ꓐꓯ ꓠꓬ ꓢꓲꓽ ꓫꓬ ꓟ ꓦ ꓥ ꓡꓳ꓿ ꓖꓳ ꓟ ꓑꓶꓸ ꓓꓴ ꓢꓲꓽ ꓫꓬ ꓟ ꓦ ꓠꓬ ꓠꓲꓹ ꓟ ꓠꓯꓸꓼ ꓗꓪ ꓔꓬ ꓢꓲ ꓠꓬꓲ ꓟꓬꓱꓽ ꓮꓽ ꓟꓬꓹ ꓐꓰ ꓬꓰ ꓔꓬ ꓡꓳ꓿ ꓠꓴ ꓟꓽ ꓢꓷꓸ ꓐꓯ ꓥ ꓟꓲ ꓬꓲ ꓡꓰ ꓠꓴ ꓠꓲꓹ ꓟ ꓠꓯꓸꓼ ꓗꓪ ꓔꓬ ꓢꓲ ꓠꓬꓲ ꓪꓴ-ꓢ ꓠꓲꓹ ꓡꓶꓽ ꓔꓯ ꓞꓳ ꓗꓴ ꓠꓹ ꓟ ꓧꓪꓽ ꓠꓲꓹ ꓡꓶꓽ ꓔꓯ ꓡꓳ ꓗꓷ ꓠꓹ ꓟ ꓪꓴ-ꓢ ꓶꓼ ꓥꓳꓽ ꓫꓱꓹ ꓥꓳ ꓚ ꓕꓯ ꓬꓲ ꓗꓪ ꓐꓰ ꓬꓰ ꓔꓬ ꓟ ꓟꓬꓱꓽ ꓐꓰ ꓠꓴ ꓢꓯꓸ ꓔꓬ ꓟ ꓤꓰ ꓦꓬꓼ ꓠꓬꓲ ꓠꓯꓸꓼ ꓗꓪ ꓠꓴ ꓔꓯ ꓖꓶ ꓔ ꓟ ꓡꓯꓼ ꓫꓴ ꓕꓱ ꓟ ꓗꓪ ꓐꓰ ꓪꓴ-ꓢ ꓔꓯ ꓣꓱꓽ ꓙ ꓗꓴ ꓠꓹ ꓟ ꓐꓱ ꓶ ꓠꓲꓹ ꓟ ꓠꓯꓸꓼ ꓗꓪ ꓔꓬ ꓢꓲ ꓬꓲꓼ ꓠꓬꓲꓸ ꓖꓶ ꓢꓴ ꓚꓱꓹ ꓙ ꓖꓴ ꓖꓴ ꓟꓴ ꓖꓶ ꓢꓴ ꓠꓬ ꓮꓽ ꓟ ꓥ ꓐꓯ ꓠꓬ ꓢꓲꓽ ꓫꓬ ꓟ ꓦ ꓥ꓿ ꓖꓳ ꓟ ꓑꓶꓸ ꓓꓴ ꓠꓴ ꓠꓲꓹ ꓟ ꓠꓯꓸꓼ ꓗꓪ ꓠꓴ ꓔꓯ ꓙꓵꓽ ꓔꓬ ꓟ ꓚꓱꓹ ꓙ ꓖꓴ ꓖꓴ ꓟꓴ ꓖꓶ ꓔꓬ ꓟ ꓢꓲꓽ ꓫꓬ ꓟ ꓦ ꓔꓯ ꓠꓲꓹ ꓟ ꓢꓸ ꓡꓰ ꓝꓲˍ ꓟ ꓟꓽ ꓬꓰ ꓬꓰ ꓐꓰ ꓪꓴ-ꓢ ꓠꓲꓹ ꓡꓶꓽ ꓗꓪ ꓪ ꓜꓲ ꓧꓳꓹ ꓡꓰˍ ꓟ ꓗꓪ ꓧꓳꓽ ꓛꓲ ꓖꓶ ꓔꓬ ꓟ ꓢꓲꓽ ꓫꓬ ꓟ ꓦ ꓔꓯ ꓠꓬꓲ ꓖꓴ ꓖꓶ ꓔ ꓟ ꓡꓰ ꓐꓰ ꓕꓲ ꓡꓰ ꓪꓴ-ꓢ ꓠꓲꓹ ꓡꓶꓽ ꓠꓯꓸꓼ ꓗꓪ ꓞꓳ ꓫꓱꓽˍ ꓟ ꓗꓪ ꓞꓳ ꓐꓲ ꓡꓰ ꓢꓴ ꓬꓰ ꓡꓯ ꓐꓰ ꓪꓴ-ꓢ ꓐꓯ ꓘꓶ ꓗꓪ ꓐꓰ ꓢꓯꓼ ꓪꓽ ꓖꓶ ꓠꓲꓹ ꓫꓵˍ ꓟ ꓕꓱ ꓟꓬ ꓞꓲ ꓥꓳ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓣꓱꓽ ꓛꓰ ꓘꓳ ꓣꓴ ꓟꓶ ꓡꓰ ꓚꓰ ꓶꓼ ꓜꓴ ꓫꓱꓹ ꓜꓴ ꓚꓰ ꓧꓪ ꓧꓪ꓿